ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕ ꓟ ꓘꓴ ꓜꓲ ꓞꓳ ꓚ ꓟꓲ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲꓻ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓒꓳ-ꓡꓳ ꓬꓰ ꓟꓲ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 9 ꓦ ꓟ 29 ꓠꓬꓲ 2025 ꓘꓳꓼ ꓠꓽ ꓕꓲ ꓠꓬꓲ ꓗꓪ ꓪꓴꓸ ꓠꓹ ꓟ ꓢꓲ ꓫꓬꓹ ꓕꓳ ꓠꓬꓼ ꓡꓳ꓿ ꓬꓳ-ꓦ ꓕꓳ ꓶ 1 ꓕꓱ 47 ꓝꓲꓸ ꓗꓪ ꓐꓰ 50 ꓝꓲꓸ ꓗꓪ ꓛꓲ ꓥ ꓢꓲ ꓠꓬꓲ ꓢꓲ ꓫꓬꓹ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓠ-ꓕ-ꓠꓲ-ꓡ ꓟ ꓔꓯ ꓬꓰ-ꓢꓴ ꓟꓳꓻ ꓗꓷ ꓠꓬ ꓬꓲ ꓔꓯ ꓖꓴ ꓢꓲ ꓠꓬꓲ ꓠꓬꓲ ꓠꓹ ꓖꓳ ꓠꓲꓹ ꓟ ꓟꓽ ꓙꓳˍ ꓟ ꓬꓲ-ꓢꓷ-ꓡꓰ-ꓡ ꓢꓳ ꓚꓵ ꓕꓲ ꓣꓳ ꓐꓯˍ ꓡꓳ꓿ ꓠ-ꓕ-ꓠꓲ ꓬꓲ ꓔꓯ ꓠꓴ ꓮ ꓡꓲ ꓐꓰ ꓥꓪ ꓔꓯ ꓢꓷꓸˍ ꓡ ꓐꓰ ꓠ ꓠꓬꓲˍ ꓕꓯ ꓬꓰ-ꓢꓴ ꓡꓰ ꓬꓲ ꓔꓯ ꓒꓳꓹ ꓖꓶ ꓢꓲ ꓠꓬꓲ ꓒꓲ-ꓡꓲ ꓠꓴ ꓔꓯ ꓟꓽ ꓘꓴꓸ ꓢꓲ ꓕꓯ ꓠꓴ ꓠꓬ ꓘꓶꓽ ꓢꓶꓽ ꓜꓲ ꓠꓯꓸ ꓘꓪ ꓔꓬ ꓕꓯ ꓡꓰ ꓠꓴ ꓔꓯ ꓥꓪ ꓟꓳꓻ ꓗꓷꓳ ꓐꓯ ꓖꓶˍ ꓡꓳ꓿ ꓠ-ꓕ-ꓠꓲ ꓡꓰ ꓟꓸ ꓒꓳꓹ ꓠꓴ ꓠꓽ ꓪꓴ-ꓢ ꓮ ꓐꓲ ꓬꓰ-ꓢꓷ-ꓡꓰ ꓪ ꓔꓲ ꓥ ꓡꓳ ꓐꓯˍ ꓡꓳ꓿ ꓬꓰ-ꓢꓴ ꓡꓰ ꓬꓲ ꓔꓯ ꓘꓶꓽ ꓢꓶꓽ ꓜꓲ ꓠꓯꓸ ꓗꓪ ꓔꓬ ꓕꓯ ꓡꓰ ꓠꓴ ꓔꓯ ꓥꓪ ꓟꓳꓻ ꓗꓷꓳ ꓐꓯˍ ꓟ ꓗꓪ ꓐꓰ ꓠꓴ ꓙꓲˍ ꓡ꓿ ꓐꓱ ꓟ ꓕꓯꓽ ꓢꓲ ꓪꓴꓽ ꓡꓳꓹ ꓬꓲ ꓫꓵꓽ ꓟꓳꓻ ꓢꓰꓽˍ ꓥꓴ ꓐꓯ ꓖꓶˍ ꓡꓳ꓿ ꓝꓮꓲ ꓬꓰ-ꓢꓴ ꓡꓰ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓟꓴꓽ ꓗꓪ ꓒꓴ ꓡ ꓟ ꓐꓰ ꓪꓴ-ꓢ ꓬꓲ ꓝꓲ ꓓꓴ ꓐꓴ ꓠꓬ ꓡ ꓞꓳ ꓮ ꓐꓲ ꓕꓯꓽ ꓢꓲ ꓗꓪ ꓓꓯ ꓓꓯ ꓬꓯꓼ ꓬꓯꓼ ꓬꓰ ꓔꓬ ꓟ ꓔꓯ ꓠꓴ ꓪꓽ ꓟꓳꓻˍ ꓥꓴ ꓐꓯˍ ꓡꓳ꓿ ꓢꓲ ꓒꓽ ꓬꓰ-ꓢꓴ ꓙꓲ-ꓢꓴ ꓠꓬ ꓠꓴ ꓥꓪ ꓔꓯ ꓬꓲ ꓠꓯꓸꓼ ꓗꓪ ꓟꓽ ꓙꓬ ꓢꓲ ꓕꓯ ꓡꓰ ꓠ-ꓕ-ꓠꓲ-ꓡꓲ ꓐꓰ ꓣꓳꓽ ꓔꓯ ꓢꓷꓸ ꓢꓴ ꓚꓱꓹ ꓢꓲ ꓒꓽ ꓬꓰ-ꓢꓴ ꓙꓲ-ꓢꓴ ꓥ ꓡꓳ꓿ ꓢꓲ ꓒꓽ ꓬꓰ-ꓢꓴ ꓙꓲ-ꓢꓴ ꓠꓬ ꓮꓽ ꓙꓵ ꓟ ꓔꓯ ꓢꓷꓸˍ ꓟ ꓢꓲ ꓒꓽ ꓥ ꓟ ꓪꓴꓸ ꓠꓬꓲ ꓠꓴ ꓥꓪ ꓠꓬ ꓮꓸ ꓫꓵ ꓬꓰ ꓔꓬ ꓟ ꓮ ꓡꓲ ꓐꓰ ꓞꓳ ꓙꓳ ꓔꓬ ꓟ ꓔꓯ ꓢꓷꓸ ꓢꓴ ꓢꓲ ꓒꓽ ꓥ ꓡꓳ꓿ ꓢꓲ ꓒꓽ ꓬꓰ-ꓢꓴ ꓠꓬ ꓠ-ꓕ-ꓠꓲ ꓔꓯ ꓬꓲ ꓧꓶꓸ ꓕꓯ ꓢꓷꓸˍ ꓟ ꓐꓰ ꓬꓲ ꓔꓯ ꓟꓲ ꓓꓳꓽ ꓖꓶˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓣꓳꓽ ꓙꓲ-ꓢꓴ ꓢꓲ ꓤ ꓐꓴ ꓔꓱꓹ ꓚꓵˍ ꓟ ꓐꓰ ꓙꓽ ꓣꓳˍ ꓟ ꓠꓲꓹ ꓟ ꓙꓳ ꓠꓹ ꓟ ꓮꓽ ꓘꓶꓹ ꓛꓲ ꓣꓳ ꓚꓵˍ ꓟ ꓦꓬꓼ ꓠꓬꓲˍ ꓟꓲ ꓥ ꓡꓳ꓿ ꓡꓳ꓿ ꓣꓳ ꓠꓬ ꓙꓲ-ꓢꓴ ꓬꓰ-ꓢꓴ ꓙꓲ-ꓢꓴ ꓔꓯ ꓙꓵꓻ ꓢꓲ ꓦ ꓡꓱ ꓢꓲ ꓠꓬꓲ ꓢꓯꓸ ꓔꓬ ꓟ ꓙꓵꓻ ꓕꓯ ꓙꓲˍ ꓟ ꓟꓲꓽ ꓗꓪ ꓬꓰ ꓐ ꓡ ꓟ ꓞꓳ ꓙꓲ ꓒꓬꓱꓼ ꓡ ꓠꓹ ꓟ ꓐꓱ ꓢꓯꓼ ꓕꓴ ꓠꓹ ꓟ ꓐꓱ ꓣꓳ ꓚ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓠ-ꓕ-ꓠꓲ ꓔꓯ ꓒꓲ-ꓡꓲ ꓠꓴ ꓔꓯ ꓟꓽ ꓘꓪꓸ ꓢꓲ ꓕꓯ ꓡꓰ ꓘꓶꓽ ꓢꓶꓽ ꓜꓲ ꓠꓯꓸ ꓘꓪ ꓔꓬ ꓟ ꓕꓯ ꓡꓰ ꓠꓴ ꓔꓯ ꓥꓪ ꓢꓷꓸˍ ꓡꓳ ꓐꓰ ꓐꓯ ꓖꓶˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓠꓴ ꓥꓪ ꓔꓯ ꓣꓳ ꓮ ꓡꓲ ꓗꓪ ꓔꓬ ꓢꓲ ꓪꓽ ꓘꓴ ꓔꓬ ꓟ ꓐꓰ ꓣꓳ ꓮꓸ ꓫꓵ ꓬꓰ ꓔꓬ ꓟ ꓔꓯ ꓢꓷꓸ ꓢꓴ ꓥ ꓟ ꓔꓯ ꓐꓯ ꓟꓸ ꓖꓶ ꓔ ꓟ ꓟꓲꓽ ꓥ ꓡꓳ꓿ ꓥꓪ ꓠꓬ ꓟꓴꓽ ꓗꓪ ꓒꓴ ꓡ ꓟ ꓐꓰ ꓪꓴ-ꓢ ꓝꓲ ꓓꓴ ꓐꓴ ꓠꓬ ꓡ ꓞꓳ ꓮ ꓐꓲ ꓕꓯꓽ ꓢꓲ ꓗꓪ ꓓꓯ ꓓꓯ ꓬꓰ ꓬꓯꓼ ꓬꓰ ꓔꓬ ꓟ ꓔꓯ ꓠꓴ ꓪꓽ ꓡꓳꓸ ꓟꓳꓻˍ ꓥꓳ ꓐꓰ ꓐꓯ ꓗꓷˍ ꓡꓳ꓿ ꓕꓱ ꓟ ꓠꓬ ꓙꓲ-ꓢꓴ ꓢꓲ ꓒꓽ ꓬꓰ-ꓢꓴ ꓙꓲ-ꓢꓴ ꓠꓬ ꓣꓳ ꓚꓱꓹ ꓙꓳ ꓢꓴ ꓟꓲ ꓠꓯ ꓡ ꓞꓳ ꓐꓱ ꓶ ꓫꓵꓽ ꓙ ꓗꓷˍ ꓟ ꓐꓰ ꓢꓯꓸ ꓬꓲꓼ ꓡ ꓟ ꓪꓴꓸ ꓠꓬꓲ ꓬꓲ ꓠꓬ ꓢꓯꓸ ꓟꓬ ꓝꓸ ꓟꓶˍ ꓟ ꓔꓱꓹ ꓚꓵˍ ꓟ ꓚ ꓖꓴ ꓥ ꓟ ꓐꓰ ꓔꓱꓹ ꓚꓵˍ ꓟ ꓪꓴ-ꓢ ꓥ ꓟ ꓔꓯ ꓐꓯ ꓟꓸ ꓖꓶ ꓔ ꓟ ꓟꓲꓽ ꓥ ꓡꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓬꓲ ꓠꓬ ꓮꓽ ꓙꓵ ꓡꓳꓸ ꓟꓳꓻ ꓢꓴ ꓢꓷꓸ ꓢꓴ ꓥ ꓟ ꓔꓯ ꓟꓸ ꓖꓶ ꓡ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓣꓳ ꓠꓬ ꓔꓱꓹ ꓔꓱꓹ ꓜꓳꓽ ꓜꓳꓽˍ ꓐꓰ ꓞꓳ ꓙꓳ ꓢꓯꓸ ꓔꓬ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓘꓴꓻ ꓔꓬ ꓟ ꓟꓲꓽ ꓥ ꓡꓳ꓿ ꓙꓵꓻ ꓠꓲꓹ ꓟꓬꓹ ꓛꓲ ꓙꓳ ꓢꓲ ꓠꓬꓲ ꓙꓲˍ ꓟ ꓙꓲ-ꓢꓴ ꓢꓲ ꓜꓽ ꓒꓬꓱꓼ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓘꓴꓻ ꓔꓬ ꓟ ꓟꓲꓽ ꓥ ꓡꓳ꓿ ꓠ-ꓕ-ꓠꓲ-ꓡꓲ ꓐꓰ ꓣꓳ ꓠꓬ ꓢꓲ ꓒꓽ ꓬꓰ-ꓢꓴ ꓙꓲ-ꓢꓴ ꓔꓯ ꓫꓵꓽ ꓠꓬꓲˍ ꓟ ꓮꓽ ꓙꓵ ꓔꓯ ꓡꓳ ꓗꓷ ꓢꓲ ꓠꓬꓲ ꓙꓲ-ꓢꓴ ꓢꓲ ꓒꓽ ꓬꓰ-ꓢꓴ ꓙꓲ-ꓢꓴ ꓔꓯ ꓦ ꓡꓱ ꓓꓴ ꓬꓲꓼ ꓡꓯ꓾ ꓬꓲ ꓠꓯꓸꓼ ꓗꓪ ꓙꓰ ꓓꓴ ꓬꓲꓼ ꓡꓯ꓾ ꓙꓲˍ ꓟ ꓙꓲ-ꓢꓴ ꓢꓲ ꓜꓽ ꓕꓲ ꓣꓳ ꓒꓬꓱꓼ ꓠꓹ ꓟ ꓐꓱ ꓢꓯꓼ ꓕꓴ ꓓꓴ ꓬꓲꓼ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓝꓮꓲ ꓚ ꓢꓲ ꓥ ꓟꓲ ꓘꓴ ꓞꓳ ꓞꓳ ꓚ ꓟꓲ ꓙꓴ ꓔꓯ ꓠꓬ ꓒꓳ-ꓡꓳ ꓬꓰ ꓟꓲ ꓡꓰ ꓑꓰ ꓟ ꓖꓴ ꓩꓴ ꓡ ꓥꓳ꓿ RVA ꓡꓲ ꓢꓴ ꓢꓯꓼ ꓓꓰ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ AD 357 ꓘꓳ ꓕꓯ ꓙꓵꓻ ꓠꓲꓹ ꓚꓱꓹ ꓔꓯ ꓗ ꓕ ꓢꓴ ꓢꓲꓽ ꓫꓬ ꓢꓴ ꓐ-ꓢꓲ ꓚ ꓟꓲ ꓠꓬꓲ ꓕꓱ ꓕꓲ ꓕꓱ ꓔꓯ ꓝꓮꓲ ꓚ ꓟꓸ ꓖꓶ ꓓꓴ ꓥꓳ꓿ AD 378 ꓘꓳ ꓕꓯ ꓣꓳ-ꓟ ꓪ ꓔꓲ ꓪꓯ-ꓡꓯ-ꓢꓲ ꓠꓬ ꓟꓯꓼ ꓢꓲ ꓡꓲ ꓧꓳ ꓗꓷ ꓟ ꓪꓴꓸ ꓠꓬꓲ ꓫꓵꓻ ꓡꓰ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓪ ꓔꓲ ꓬꓲ ꓫꓵꓼ ꓠꓬ ꓔꓲ-ꓳ-ꓓꓳ-ꓢꓲ-ꓬ ꓒꓬꓱꓼ ꓡ ꓟ ꓥ ꓡꓳ꓿ ꓕꓱ ꓪ ꓔꓲ ꓠꓬ ꓢꓲ ꓒꓽ ꓬꓰ-ꓢꓴ ꓠꓬ ꓪꓴ-ꓢ ꓟꓽ ꓥ ꓐꓰ ꓟꓸ ꓟꓲ ꓚ ꓢꓴ ꓮ ꓣꓷꓠꓸ ꓠꓬꓲ ꓢꓲ ꓜꓴ ꓔꓯ ꓟꓽ ꓠꓲꓹ ꓫꓵ ꓢꓴ ꓪ ꓔꓲ ꓕꓲ ꓣꓳ ꓥ ꓡꓳ꓿ ꓢꓲꓽ ꓫꓬ ꓢꓴ ꓐ-ꓣ-ꓜꓲ ꓠꓬ AD 379 ꓘꓳ ꓕꓯ ꓢꓲ ꓒꓽ ꓠꓯꓸꓼ ꓗꓪ ꓬꓲꓼ ꓟꓶ ꓡꓰ ꓟ ꓟꓲ ꓥ ꓡꓳ꓿ ꓖꓳ ꓗꓸ ꓠꓯꓸ ꓢꓲꓽ ꓫꓬ ꓢꓴ ꓐ-ꓣ-ꓜꓲ ꓬꓲ ꓚꓳ ꓒꓯꓹ ꓥ ꓟ ꓠꓻ-ꓜꓲ ꓡꓳ ꓒꓱ ꓗꓪ ꓐꓰ ꓢꓲꓽ ꓫꓬ ꓢꓴ ꓖꓣꓷ-ꓖꓳ-ꓣꓲ ꓠꓬ ꓗꓳ-ꓢꓯꓸ-ꓔꓲ-ꓠꓳ-ꓐꓯ ꓡꓳ ꓒꓱ ꓗꓪ ꓔꓲ ꓒ ꓓꓽ ꓒꓬꓱꓼ ꓡ ꓟ ꓥ ꓡꓳ꓿ ꓔꓲ ꓒ ꓓꓽ ꓖꓣꓷ-ꓖꓳ-ꓣꓲ ꓠꓬ ꓗꓳ-ꓢꓯꓸ-ꓔꓲ-ꓠꓳ-ꓐꓯ ꓡꓳ ꓒꓱ ꓔꓲ ꓒ ꓙꓵꓽ ꓪ ꓐꓰ ꓘꓴ ꓢꓳ ꓔꓯ ꓧꓳꓽ ꓪꓴꓸ ꓟꓴ ꓗꓷ ꓟ ꓙꓵꓹ ꓕꓯ ꓗ-ꓕꓳ-ꓡꓲ ꓙꓲ-ꓢꓴ ꓢꓲ ꓤ ꓠꓬ ꓮꓽ ꓟꓬꓹ ꓟꓽ ꓔꓬ ꓟ ꓟꓲ ꓥ ꓡꓳ꓿ ꓔꓲ ꓒ ꓓꓽ ꓠꓬ ꓦꓲ ꓜꓽ ꓤ ꓗꓪ ꓔꓬ ꓢꓲ ꓠꓬꓲ ꓪꓴ-ꓢ ꓟꓲꓽ ꓟꓯꓻ ꓗꓷ ꓟ ꓟꓲ ꓥ ꓡꓳ꓿ ꓔꓲ ꓒ ꓓꓽ ꓠꓬ ꓢ ꓣꓳ ꓕꓲ ꓗꓳꓹ ꓓꓵ ꓪꓴ-ꓢ ꓚꓱꓹ ꓔꓯ ꓙꓲ-ꓢꓴ ꓢꓲ ꓤ ꓐꓴ ꓔꓯ ꓚ ꓟꓸ ꓖꓶ ꓗꓷ ꓟ ꓟꓲ ꓥ ꓡꓳ꓿ ꓪꓽ ꓘꓴ ꓙꓲˍ ꓐꓰ ꓟꓲ-ꓢ-ꓔꓲ ꓓꓴ ꓔꓯ ꓔꓲ ꓒ ꓓꓽ ꓔꓬ ꓦꓲ ꓗꓪ ꓬꓰ ꓗꓷ ꓟ ꓟꓲ ꓥ ꓡꓳ꓿ ꓔꓲ ꓒ ꓓꓽ ꓖꓣꓷ-ꓖꓳ-ꓣꓲ ꓠꓬ ꓗꓳ-ꓢꓯꓸ-ꓔꓲ-ꓠꓳ-ꓐꓯ ꓡꓳ ꓒꓱ ꓗꓪ ꓪꓴ-ꓢ ꓟꓲꓽ ꓟꓯꓻ ꓗꓷ ꓟ ꓡꓲ ꓘꓳꓼ ꓟꓽ ꓐꓬ ꓢꓲ ꓕꓯ ꓗꓳ-ꓢꓯꓸ-ꓔꓲ-ꓠꓳ-ꓐꓯ ꓕꓲ ꓡꓳ ꓒꓱ ꓠꓬ ꓗ-ꓕꓳ-ꓡꓲ ꓙꓲ-ꓢꓴ ꓢꓲ ꓤ ꓒꓬꓱꓼ ꓡ ꓟ ꓟꓲ ꓥ ꓡꓳ꓿ ꓖꓳ ꓕꓲ ꓙꓵꓹ ꓗꓪ ꓣꓳ-ꓟ ꓪ ꓔꓲ ꓓꓲ-ꓳ-ꓓꓳ-ꓢꓲ-ꓬ ꓠꓬ ꓮ ꓣꓷꓠꓸ ꓠꓬꓲ ꓢꓲ ꓜꓴ ꓔꓯ ꓔꓳꓹ ꓢꓲ ꓠꓬꓲ ꓗꓳ-ꓢꓯꓸ-ꓔꓲ-ꓠꓳ-ꓐꓯ ꓡꓳ ꓒꓱ ꓓꓽ ꓗꓪ ꓐꓰ ꓪꓽ ꓘꓴ ꓦꓲ ꓔꓯ ꓗ-ꓕꓳ-ꓡꓲ ꓙꓲ-ꓢꓴ ꓢꓲ ꓤ ꓐꓴ ꓡꓯꓼ ꓒꓯꓹ ꓗꓪ ꓡꓯꓼ ꓙꓱ ꓗꓷ ꓟ ꓟꓲ ꓥ ꓡꓳ꓿ ꓟꓽ ꓟꓶ ꓫꓸ ꓟ ꓙꓵꓹ ꓕꓯ ꓔꓲ ꓒ ꓓꓽ ꓖꓣꓷ-ꓖꓳ-ꓣꓲ ꓠꓬ ꓮꓸ ꓫꓸ ꓟꓬꓲ ꓠꓸ ꓟꓴꓽ ꓗꓪ ꓙꓰ ꓢꓲ ꓠꓬꓲ ꓔꓬ ꓗꓷ ꓟ ꓟꓲ ꓥ ꓡꓳ꓿ ꓔꓲ ꓒ ꓓꓽ ꓠꓬ ꓬꓲ ꓧꓪꓽ ꓗꓳ ꓓꓱ ꓡꓳꓹ ꓬꓰ ꓟ ꓙꓵꓹ ꓗꓪ ꓛꓲ ꓪꓽ ꓘꓴ ꓢꓲ ꓠꓬꓲ ꓔꓬ ꓗꓷ ꓟ ꓟꓲ ꓥ ꓡꓳ꓿ ꓔꓲ ꓒ ꓓꓽ ꓡꓰ ꓙꓵꓻ ꓠꓲꓹ ꓚꓱꓹ ꓔꓯ ꓗꓽ ꓕ ꓗꓷ ꓟ ꓕꓳ ꓶ ꓐꓳ ꓔ ꓟ ꓔꓯ ꓙꓲ-ꓢꓴ ꓢꓲ ꓤ ꓐꓴ ꓮꓽ ꓟꓬꓹ ꓛꓲ ꓢꓷꓸ ꓡꓰ ꓟ ꓟꓲ ꓥ ꓡꓳ꓿ AD 391 ꓘꓳꓼ ꓕꓯ ꓔꓲ ꓒ ꓓꓽ ꓖꓣꓷ-ꓖꓳ-ꓣꓲ ꓠꓬ ꓢꓲ ꓒꓽ ꓠꓯꓸꓼ ꓗꓪ ꓬꓲꓼ ꓟꓶ ꓡꓰ ꓟ ꓟꓲ ꓥ ꓡꓳ꓿ ꓪꓴ-ꓢ ꓟꓽ ꓥ ꓐꓰ ꓚ ꓟ ꓮ ꓣꓷꓠꓸ ꓠꓬꓲ ꓢꓲ ꓜꓴ ꓔꓯ ꓢꓲꓽ ꓫꓬ ꓢꓴ ꓖꓣꓷ-ꓖꓳ-ꓣꓲ ꓠꓬ ꓔꓳꓹ ꓢꓴ ꓥ ꓟ ꓪꓴꓸ ꓠꓬꓲ ꓔꓯ ꓖꓣꓲ ꓗꓯ-ꓓꓲ-ꓖꓷ-ꓜꓲ ꓘꓴ ꓢꓳ ꓠꓬ ꓟꓲ ꓖꓶ ꓗꓷ ꓟ ꓟꓲ ꓥ ꓡꓳ꓿ ꓙꓵꓻ ꓠꓲꓹ ꓚꓱꓹ ꓗꓪ ꓘꓶꓻ ꓛꓲ ꓓꓻ ꓟ ꓟꓸ ꓒ ꓓꓽ ꓐꓰ ꓟꓲ ꓖꓶ ꓗꓷ ꓟ ꓟꓲ ꓥ ꓡꓳ꓿ ꓔꓲ ꓒ ꓓꓽ ꓖꓣꓷ-ꓖꓳ-ꓣꓲ ꓠꓬ ꓢꓲꓽ ꓫꓬ ꓢꓴ ꓐꓴ ꓮ ꓡꓲ ꓐꓰ ꓞꓳ ꓙꓳ ꓢꓯꓸ ꓔꓬ ꓗꓷ ꓟ ꓚꓱꓹ ꓔꓯ ꓕꓳ ꓶ ꓗꓪ ꓐꓳ ꓗꓷ ꓟ ꓟꓲꓽ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓤ ꓡꓯꓸ ꓟꓶ ꓡꓯꓸ ꓐꓴ ꓠꓴ ꓢꓯꓸ ꓚꓪ ꓟ ꓝꓲ ꓦꓬꓼ ꓠꓬꓲ ꓣꓳ ꓐ ꓡ ꓟ ꓢꓲ ꓠꓲ ꓡꓲ ꓣꓳ ꓬꓲ ꓔꓯ ꓫꓱ ꓖꓶ ꓡꓯ꓿ ꓣꓳ ꓐꓴ ꓬꓲ ꓐ ꓡ ꓟ ꓢꓲ ꓠꓬ ꓟꓲ ꓢꓲ ꓒ ꓬꓰ-ꓢꓴ ꓡꓲ ꓖꓶ ꓡ꓿ ꓖꓳ ꓟ ꓔꓯ ꓣꓳ ꓐꓴ ꓚꓲ ꓔ ꓕ ꓟꓲ ꓡꓲ ꓢꓲ ꓒ ꓔꓯ ꓫꓸ ꓟꓳ꓿ ꓡꓳ ꓐꓬ ꓟ ꓣꓳ ꓡꓲ ꓢꓴ ꓫꓵꓽ ꓬꓲ ꓟꓲ ꓓꓳ ꓛꓲ ꓔꓴ ꓪꓴ-ꓢ ꓢꓲ ꓫꓬ ꓟ ꓐꓯ ꓘꓶ ꓠꓲꓹ ꓟ ꓗꓪ ꓚꓵ ꓓ ꓟ ꓢꓲ ꓟ ꓗꓴ ꓢꓴ ꓮꓽ ꓙꓵ ꓐꓰ ꓐꓯ ꓘꓶ ꓡꓰ ꓟ ꓡꓴ ꓓꓴ ꓬꓲ ꓬꓲ ꓟ ꓟꓲ ꓙ ꓙꓳ ꓬꓲ ꓡꓯ ꓔꓴ ꓬꓲ ꓕ ꓡꓳ ꓡꓯ ꓡꓯ ꓟꓶ ꓡꓯ ꓐꓴ ꓮꓽ ꓙꓵ ꓔꓴ ꓬꓲ ꓡꓯ ꓣꓳ ꓮꓽ ꓙꓵ ꓔꓴ ꓙꓲ ꓡꓯ ꓪꓴ-ꓢ ꓐꓯ ꓘꓶ ꓟ ꓙꓲ ꓡꓯ ꓣꓳ ꓐ ꓡ ꓟꓬ ꓛꓲ ꓪꓴ-ꓢ ꓟꓲ ꓬꓲ ꓡꓯ ꓪꓽ ꓘꓴ ꓟ ꓘꓪ ꓬꓲ ꓪꓴꓽ ꓗꓪ ꓔꓯ ꓢꓲ ꓗꓪ ꓐ ꓐ ꓬꓲ ꓠꓲ ꓒ ꓟ ꓬꓲ ꓟꓲ ꓔꓲ ꓫꓵ ꓥꓳ꓿ ꓣꓳ ꓐꓴ ꓔꓴ ꓙꓲ ꓡꓯ ꓬꓲ ꓟꓲ ꓓꓳ ꓔꓯ ꓤ ꓡꓯ ꓟꓶ ꓡꓯ ꓐꓴ ꓠꓴ ꓢꓯꓼ ꓙꓳ ꓟ ꓜꓲ ꓦꓬꓼ ꓠꓬꓲ ꓣꓳ ꓐ ꓡ ꓟ ꓕꓲ ꓒꓳꓹ ꓗꓪ ꓣꓳ ꓐꓴ ꓬꓲ ꓔꓯ ꓫꓱ ꓖꓶ ꓡꓯ ꓟꓴ ꓗꓪ ꓟꓲ ꓠꓯ ꓔꓯ ꓙꓲ-ꓢꓴ ꓔꓯ ꓫꓱ ꓖꓶ ꓡꓯ꓿ ꓠꓴ ꓬꓲ ꓐ ꓡ ꓟꓬ ꓗꓪ ꓛꓲ ꓪꓴ-ꓢ ꓟꓲ ꓬꓲ ꓙꓲ ꓡꓯ ꓬꓲ ꓐꓯ ꓘꓶ ꓟ ꓙ ꓠꓴ ꓥꓪ ꓟꓲ ꓙꓲ ꓡꓯ ꓬꓲ ꓐꓯ ꓘꓶ ꓔꓯ ꓣꓳ ꓮꓽ ꓙꓵ ꓔꓴ ꓙꓲ ꓡꓯ ꓪꓴ-ꓢ ꓐꓯ ꓘꓶ ꓟ ꓙꓲ ꓡꓯ ꓣꓳ ꓐ ꓡ ꓟꓬ ꓛꓲ ꓪꓴ-ꓢ ꓟꓲ ꓬꓲ ꓡꓯ ꓪꓽ ꓘꓴ ꓪꓽ ꓘꓪ ꓕꓯ ꓪꓴꓽ ꓗꓪ ꓔꓯ ꓢꓲ ꓗꓪ ꓐ ꓐ ꓬꓲ ꓠꓲ ꓒ ꓟ ꓬꓲ ꓟꓲ ꓔꓲ ꓫꓵ ꓥꓳ꓿ ꓣꓳ ꓐꓴ ꓔꓴ ꓙꓲ ꓡꓯ ꓬꓲ ꓟꓲ ꓓꓳ ꓔꓯ ꓠꓲ ꓫꓬ ꓠꓬ ꓫꓬ ꓢꓴ ꓔꓯ ꓟꓲ ꓠꓲ ꓗꓴ ꓖꓶ ꓢꓴ ꓮ ꓟꓯ ꓢꓯꓸ ꓔꓬ ꓟ ꓪꓴ-ꓢ ꓐꓯ ꓘꓶ ꓔꓯ ꓐꓯ ꓑꓶ ꓙꓰ ꓟꓴ ꓗꓪ ꓔꓯ ꓢꓲ ꓗꓪ ꓐꓰ ꓡꓳ ꓖꓶ ꓡꓳ ꓙ ꓖꓶ ꓔꓬ ꓟꓲ ꓠꓯ ꓑꓶ ꓡꓳ ꓬ ꓛꓲ ꓬꓲ ꓐꓯ ꓘꓶ ꓔꓯ ꓐꓯ ꓑꓶ ꓙꓰ ꓠꓴ ꓬꓲ ꓐ ꓡ ꓟ ꓕꓲ ꓒꓳꓹ ꓗꓪ ꓔꓲ ꓖꓶ ꓕꓱ ꓕꓲ ꓑꓹ ꓗꓪ ꓠꓬ ꓢꓲ-ꓢꓲ-ꓡꓲ-ꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓚ ꓟꓲ ꓟꓸ ꓟꓲ ꓐꓴ ꓔꓯ ꓐꓯ ꓟꓴ ꓖꓶ ꓟ ꓚꓱꓹ ꓗꓪ ꓐꓰ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓟꓸ ꓟꓲ ꓔꓯ ꓐꓯ ꓟꓴ ꓖꓶ ꓩꓴ ꓡ ꓥꓳ꓿ ꓮ-ꓐ-ꓣ-ꓦ ꓢ-ꓣ ꓐꓰ ꓬꓲ ꓪꓽ ꓤ ꓬꓲ-ꓢ ꓐꓴ ꓠꓬ ꓪꓴ-ꓢ ꓡꓰ ꓶꓼ ꓜꓴ ꓫꓱꓹ ꓜꓴ ꓝꓲˍ ꓠꓬꓲ ꓬꓲ ꓪꓽ ꓠꓬ ꓕꓲ ꓠꓬꓲ ꓗꓸ ꓠꓯꓸ ꓕꓲ ꓠꓬꓲ ꓮꓽ ꓘꓶꓸ ꓐꓳ ꓡ ꓐꓳ ꓶ ꓮꓽ ꓟꓬꓹ ꓚꓳ ꓡ ꓡꓳ꓿ ꓬꓲ ꓪꓽ ꓠꓬ ꓘꓷ-ꓠ ꓟꓵꓽ ꓗꓪ ꓡꓰ ꓔꓬ ꓢꓲ ꓪꓴ-ꓢ ꓡꓰ ꓬꓲ ꓪꓽ ꓔꓯ ꓕꓵꓼ ꓪ ꓖꓶ ꓡ ꓟ ꓮꓽ ꓙꓵ ꓔꓯ ꓞꓳ ꓫꓱ ꓔꓬ ꓡꓳ꓿ ꓗꓸ ꓠꓯꓸ ꓕꓯ ꓢ-ꓣ ꓠꓬ ꓬꓲ ꓞꓲꓼ 127 ꓘꓳꓼ ꓕꓯ ꓫꓴ꓿ ꓮ-ꓐ-ꓣ-ꓦ ꓥ ꓟꓲ ꓘꓷ-ꓠ ꓟꓵꓽ ꓢꓴ ꓕꓲ ꓣꓳ ꓔꓬ ꓗꓪ ꓪꓴꓻ ꓔ ꓟ ꓟꓵꓽ ꓗꓪ ꓟ ꓮꓸ ꓘꓴ ꓗꓪ ꓢ-ꓣ ꓔꓯ ꓔꓱꓹ ꓗꓷꓳ꓿ ꓮ ꓟꓶ ꓕꓯ ꓬꓲ-ꓢ ꓠꓬ ꓬꓲ ꓞꓲꓼ ꓪꓴꓽ ꓡ ꓥ ꓟꓲ ꓤ ꓟꓶ ꓠꓽ ꓟꓽ ꓙꓳ ꓡꓰ ꓢꓰ꓿ ꓖꓳ ꓡꓱ ꓠꓬꓲ ꓬꓲ ꓐꓹ ꓐ ꓮ-ꓐ-ꓣ-ꓦ ꓠꓬ ꓬꓲ ꓔꓯ ꓣꓱꓽ ꓙ ꓢꓴ ꓐꓴ ꓔꓯ ꓙꓵꓽ ꓢꓴ ꓔꓯ ꓘꓴ ꓢꓲ ꓠꓴ ꓠꓬ ꓥꓪ ꓟꓵꓽ ꓥꓪ ꓡꓳ ꓗꓪ ꓙꓰ ꓢꓲ ꓥꓪ ꓤ ꓐꓱ ꓶ ꓤ ꓟꓶ ꓧꓪ ꓖꓶˍ ꓥꓳ ꓐꓰ ꓪꓵꓼ ꓙꓱꓽ ꓡꓯꓸ ꓐꓰ ꓐꓯ ꓖꓶˍ ꓡꓳ꓿ ꓪꓴ-ꓢ ꓡꓰ ꓮ-ꓐ-ꓣ-ꓦ ꓔꓯ ꓥꓪ ꓠꓬ ꓕꓱ ꓕꓲ ꓟꓵꓽ ꓔꓯ ꓠꓴ ꓞꓲꓼ ꓤ ꓡꓯꓹ ꓤ ꓔꓯ ꓖꓶˍ ꓥꓳ ꓐꓰ ꓐꓯ ꓔ ꓟ ꓐꓯ ꓘꓶ ꓐꓲ ꓡꓰ ꓝꓲ ꓠꓹ ꓟ ꓐꓱ ꓶ ꓬꓲ ꓠꓬ ꓬꓲ ꓓꓳ ꓡ ꓗꓷ ꓟ ꓟꓵꓽ ꓗꓪ ꓐꓰ ꓬꓲ ꓤ ꓐꓱ ꓶ ꓤ ꓟꓶ ꓕꓲ ꓣꓳ ꓧꓪ ꓖꓶ ꓠꓲꓹ ꓫꓵˍ ꓟ ꓥ ꓡꓳ꓿ ꓖꓳ ꓕꓯ ꓣꓱꓽ ꓙ ꓢꓴ ꓠꓬ ꓮ-ꓐ-ꓣ-ꓦ ꓬꓲ ꓡꓳꓼ ꓕꓳ ꓞꓲ ꓟ ꓐꓰ ꓒꓵꓽ ꓶ ꓮꓽ ꓟꓬꓹ ꓙꓰ ꓢꓲ ꓬꓲ ꓢꓲ ꓒꓽ ꓮ-ꓐ-ꓣ-ꓦ ꓬꓲ ꓫꓵꓽ ꓬꓲ ꓧꓪꓽ ꓔꓬ ꓟ ꓟꓲ-ꓢꓳ-ꓒꓳ-ꓔ-ꓟꓲ ꓟꓵꓽ ꓗꓪ ꓓꓳ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓬꓲ ꓕꓲ ꓦꓲ ꓢꓴ ꓔꓬ ꓗꓷ ꓟ ꓟꓵꓽ ꓗꓪ ꓞꓲ ꓬꓰ ꓕꓯ ꓬꓲ ꓡꓳꓼ ꓕꓳ ꓐꓴ ꓔꓯ ꓬꓲꓻ ꓙ ꓗꓷ ꓓꓳ ꓠꓹ ꓟ ꓬꓲꓻ ꓙ ꓘꓴ ꓕꓲ ꓟ ꓗꓪ ꓠꓽ ꓗꓷꓳ꓿ ꓬꓲ-ꓢ ꓐꓱ ꓶ ꓪꓴ-ꓢ ꓡꓰ ꓢꓲ ꓚꓰꓸ ꓔ ꓟ ꓤ ꓟꓶ ꓤ ꓮ ꓡꓲ ꓕꓲ ꓣꓳ ꓥ ꓟ ꓢꓷꓸ ꓡꓰ ꓠꓹ ꓟ ꓐꓱ ꓶ ꓬꓲ ꓠꓬ ꓕꓱ ꓡꓱ ꓪꓽ ꓘꓴˍ ꓡꓳ꓿ ꓪꓴ-ꓢꓺꓳ꓾ ꓠꓬꓲꓸ ꓠꓬꓲ ꓠꓴ ꓥꓪ ꓔꓯ ꓬꓲꓻ ꓙ ꓡ ꓢꓲ ꓥꓪ ꓢꓲ ꓒꓽ ꓮ-ꓐ-ꓣ-ꓦ ꓔꓯ ꓠꓴ ꓫꓱꓸ ꓤ ꓠꓲꓹ ꓟꓳꓸ ꓖꓶ ꓡꓯ꓿ ꓤ ꓟꓶ ꓡꓯꓸ ꓮ ꓡꓲ ꓕꓲ ꓣꓳ ꓔꓯ ꓠꓴ ꓠꓱꓸ ꓐꓬ ꓣꓳ ꓬꓯꓼ ꓡꓰ ꓢꓲ ꓥꓪ ꓔꓯ ꓬꓲꓻ ꓙ ꓮꓸ ꓔꓲꓸ ꓖꓶ ꓓꓳ ꓡꓯ ꓐꓯ ꓖꓶˍ ꓠꓬ ꓓꓳ ꓡꓯ꓾ ꓠꓴ ꓡꓳꓽ ꓕꓳ ꓔꓯˍ ꓟꓲ ꓥꓪ ꓖꓶ ꓓꓳ ꓛꓵꓽˍ ꓡꓳ ꓐꓰ ꓒꓳꓹ ꓖꓶ ꓡ ꓝꓲ꓿ ꓖꓳ ꓕꓲ ꓣꓳ ꓠꓬ ꓬꓲ-ꓢ ꓐꓱ ꓶ ꓠꓴ ꓡꓰ ꓢꓲ ꓔ ꓢꓴ ꓒꓬꓱꓼ ꓡ ꓝꓲ ꓐꓰ ꓪꓽ ꓘꓴˍ ꓡꓳ꓿ ꓣꓱꓽ ꓙ ꓢꓴ ꓠꓬ ꓖꓳ ꓡꓱ ꓪꓽ ꓘꓴ ꓔꓬ ꓕꓯ ꓒꓬꓱꓽ ꓮꓽ ꓘꓶꓸ ꓡꓳꓸ ꓐꓬ ꓟ ꓤ ꓟꓶ ꓤ ꓕꓲ ꓣꓳ ꓠꓬ ꓬꓲ ꓠꓱꓸ ꓐꓬ ꓗꓪ ꓬꓲ ꓙ ꓧꓳꓽ ꓠꓹ ꓟ ꓐꓱ ꓶ ꓬꓲ ꓙ ꓘꓴ ꓗꓪ ꓛꓲ ꓡ ꓡꓳ꓿ ꓣꓱꓽ ꓙ ꓢꓴ ꓠꓬ ꓔꓷꓹ ꓙꓰ ꓢꓲ ꓠꓴ ꓠꓱꓸ ꓐꓬ ꓗꓪ ꓟ ꓬꓲ ꓙ ꓥꓪ ꓔꓯ ꓮꓸ ꓔꓲꓸ ꓖꓶ ꓓꓳ ꓡꓯ ꓐꓯ ꓖꓶˍ ꓕꓯ ꓤ ꓟꓶ ꓤ ꓖꓳ ꓕꓲ ꓣꓳ ꓠꓬ ꓠꓱꓸ ꓐꓬ ꓕꓱ ꓟ ꓗꓪ ꓐꓰ ꓓꓳ ꓝꓮꓲ ꓠꓴ ꓡꓳꓼ ꓕꓳ ꓐꓴ ꓔꓯ ꓟꓲ ꓓꓳ ꓐꓳ ꓡꓰ ꓗꓪ ꓞꓲ ꓬꓲꓻ ꓙ ꓚꓵ ꓖꓶ ꓛꓱꓼ ꓡꓳ ꓐꓰ ꓒꓳꓹ ꓖꓶ ꓡꓳ꓿ ꓤ ꓟꓶ ꓤ ꓠꓬ ꓬꓲꓻ ꓙ ꓚꓵ ꓠꓬꓲ ꓡꓳꓼ ꓕꓳ ꓐꓴ ꓔꓯ ꓬꓲꓻ ꓙ ꓖꓶ ꓓꓳ ꓠꓬꓲ ꓐꓰ ꓟꓬꓱꓽ ꓟꓬ ꓔꓬ ꓕꓯ ꓮ-ꓐ-ꓣ-ꓦ ꓬꓲ ꓣꓱꓽ ꓙ ꓢꓴ ꓠꓬ ꓤ ꓟꓶ ꓤ ꓕꓱ ꓕꓲ ꓣꓳ ꓠꓬ ꓬꓲ-ꓢ ꓐꓬꓱꓼ ꓶ ꓪꓴ-ꓢ ꓡꓰ ꓢꓲ ꓔ ꓟ ꓥ ꓟꓽ ꓥ ꓢꓷꓸ ꓠꓹ ꓟ ꓟꓽ ꓪꓳꓹ ꓔꓬ ꓢꓲ ꓡꓳꓸ ꓠꓬꓲ ꓔꓬ ꓡꓳ꓿ ꓖꓳ ꓗꓸ ꓠꓯꓸ ꓬꓲ ꓡꓰ ꓠꓴ ꓟꓬꓱꓺ ꓮ ꓡꓲ ꓥ ꓡ꓾ ꓠꓴ ꓠꓬ ꓮꓽ ꓟ ꓮꓸ ꓟꓲꓽ ꓥ ꓡ ꓐꓰ ꓠꓽ ꓠꓬꓲˍ ꓕꓯ ꓤ ꓟꓶ ꓤ ꓡꓰ ꓥꓪ ꓠꓬ ꓤ ꓐꓱ ꓘꓹ ꓥꓳ꓾ ꓠꓻ ꓧꓳ ꓐꓰ ꓟꓲ-ꓡꓲ-ꓘꓶ ꓬꓲ ꓤ ꓐꓱ-ꓕꓴ-ꓡꓶ ꓬꓲ ꓮꓸ ꓟꓲꓽ ꓥꓳ ꓐꓰ ꓒꓳꓹ ꓖꓶˍ ꓡꓳ꓿ ꓖꓳ ꓕꓯ ꓣꓱꓽ ꓙ ꓢꓴ ꓖꓳ ꓕꓲ ꓣꓳ ꓠꓬ ꓞꓲ ꓝꓲꓸ ꓖꓶ ꓢꓲ ꓪꓴ-ꓢ ꓔꓯ ꓪꓴꓸ ꓓꓵ ꓕꓱ ꓢꓲ ꓠꓬꓲ ꓥꓪ ꓢꓲ ꓒꓽ ꓮ-ꓐ-ꓣ-ꓦ ꓬꓲ ꓫꓵꓽ ꓤ ꓧꓪꓹ ꓤ ꓦꓲ ꓗꓪ ꓔꓱꓹ ꓔꓱꓹ ꓧꓳꓽ ꓛꓲ ꓡ ꓠꓬꓲ ꓪꓴ-ꓢ ꓔꓯ ꓥꓪ ꓫꓱꓸ ꓖꓶˍ ꓥꓳ꓿ ꓮ ꓟꓶ ꓠꓬ ꓪꓴ-ꓢ ꓬꓲ ꓐꓲꓽˍ ꓟ ꓤ ꓟꓶ ꓤ ꓠꓬ ꓬꓲ-ꓢ ꓬꓲ ꓤ ꓟꓶ ꓬꓲꓼ ꓠꓹ ꓟ ꓐꓱ ꓶ ꓥꓪ ꓐꓰ ꓕꓲ ꓞꓳꓼ ꓞꓳ ꓙꓰ ꓠꓹ ꓟ ꓐꓱ ꓶ ꓥꓪ ꓪꓽ ꓘꓴˍ ꓥꓳ ꓐꓰ ꓐꓯ ꓢꓲ ꓪꓽ ꓘꓴˍ ꓡꓳ꓿ ꓤ ꓐꓱ ꓘꓹ ꓥ ꓟꓲ ꓬꓲ ꓦꓲ ꓗꓪ ꓔꓷꓹ ꓙꓰ ꓢꓲ ꓬꓲꓻ ꓙ ꓘꓴ ꓗꓪ ꓒꓬꓱꓼ ꓗꓷ ꓟ ꓑꓳ ꓔꓯ ꓬꓲꓻ ꓟꓹ ꓟ ꓔꓯ ꓐꓯ ꓟꓸ ꓖꓶˍ ꓡꓳ꓿ ꓤ ꓐꓱ ꓘꓹ ꓬꓲ ꓮ ꓬꓲ ꓡ ꓑ ꓠꓯꓸ ꓟꓲ ꓬꓲꓻ ꓙ ꓘꓴ ꓗꓪ ꓔꓷꓹ ꓙꓰ ꓢꓲ ꓣꓱꓽ ꓙ ꓢꓴ ꓐꓰ ꓡꓳꓽ ꓕꓳ ꓐꓴ ꓔꓯ ꓚꓽ ꓓꓴ ꓖꓶ ꓠꓹ ꓟ ꓪꓴꓽ ꓧꓶ ꓠꓽ ꓝꓲ ꓠꓹ ꓟ ꓐꓱ ꓶ ꓬꓲ ꓦꓲ ꓗꓪ ꓘꓴꓻ ꓔꓯ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓡꓰ ꓬꓲ ꓔꓯ ꓮ ꓡꓲ ꓬꓲ ꓝꓲˍ ꓟ ꓐꓰ ꓤ ꓐꓱ ꓘꓹ ꓔꓯ ꓮ ꓡꓲ ꓟꓳꓻ ꓗꓷ ꓟ ꓔꓯ ꓤ ꓐꓱ ꓘꓹ ꓕꓲ ꓦꓲ ꓢꓴ ꓐꓴ ꓔꓯ ꓐꓯ ꓟꓸ ꓖꓶ ꓗꓷꓳ꓿ ꓝꓮꓲ ꓤ ꓐꓱ ꓘꓹ ꓔꓯ ꓬꓲ ꓐꓰ ꓕꓲ ꓪꓽ ꓬꓲꓼ ꓙꓰ ꓢꓲ ꓬꓲ-ꓢ ꓤ ꓟꓶ ꓬꓰˍ ꓥꓳ ꓪ ꓐꓰ ꓠꓽ ꓠꓬꓲˍ ꓡꓳ꓿ ꓕꓱ ꓟ ꓠꓬ ꓪꓴ-ꓢ ꓡꓰ ꓚꓽ ꓖꓶ ꓔ ꓟ ꓥ ꓠꓬꓲ ꓬꓲ ꓕꓲ ꓦꓲ ꓢꓴ ꓠꓬ ꓮꓸ ꓫꓵˍ ꓟꓲ ꓟꓽ ꓐꓯ ꓞꓷꓹ ꓤ ꓐꓱ ꓘꓹ ꓔꓯ ꓡꓰ ꓓꓵꓽ ꓙꓽ ꓠꓬꓲ ꓝꓲˍ ꓡꓳ꓿ ꓤ ꓐꓱ ꓘꓹ ꓥ ꓟꓲ ꓘꓷ-ꓠ ꓟꓵꓽ ꓗꓪ ꓙꓰ ꓢꓲ ꓬꓲ-ꓢ ꓬꓲ ꓤ ꓟꓶ ꓬꓰ ꓠꓹ ꓟ ꓢꓪꓸ ꓞꓷꓹ ꓗꓷꓳ꓿ ꓖꓳ ꓗꓸ ꓠꓯꓸ ꓣꓱꓽ ꓙ ꓢꓴ ꓠꓬ ꓮ-ꓐ-ꓣ-ꓦ ꓡꓰ ꓖꓶ ꓝꓲˍ ꓟ ꓒꓴ ꓐꓰ ꓫꓱꓸ ꓡꓰ ꓫꓸ ꓔ ꓟ ꓓꓵ ꓓꓴ ꓖꓪꓽ ꓓꓴ ꓣꓴ ꓓꓳ ꓡ ꓢꓲ ꓤ ꓐꓱ ꓘꓹ ꓐꓰ ꓬꓲ ꓕꓲ ꓦꓲ ꓢꓴ ꓔꓯ ꓖꓶˍ ꓡꓳ꓿ ꓖꓳ ꓗꓸ ꓠꓯꓸ ꓕꓲ ꓠꓯꓼ ꓤ ꓐꓱ ꓘꓹ ꓠꓬ ꓬꓲ ꓕꓲ ꓦꓲ ꓢꓴ ꓐꓴ ꓡꓰ ꓶꓼ ꓥꓳꓽ ꓙꓴꓽ ꓖꓶ ꓡ ꓟ ꓔꓯ ꓘꓳ ꓣꓴ ꓗꓷ ꓗꓸ ꓠꓯꓸ ꓬꓲ ꓠꓬ ꓬꓲ ꓔꓯ ꓡꓳꓸ ꓙ ꓢꓴ ꓔꓯ ꓧꓳꓽ ꓢꓲ ꓮ-ꓐ-ꓣ-ꓦ ꓔꓯ ꓣꓱꓽ ꓙ ꓢꓴ ꓐꓰ ꓕꓲ ꓞꓳꓼ ꓙꓰˍ ꓡꓳ꓿ ꓮꓽ ꓟꓬꓹ ꓠꓬꓲ ꓙꓰ ꓗꓷ ꓗꓸ ꓠꓯꓸ ꓤ ꓐꓱ ꓘꓹ ꓡꓳꓸ ꓠꓬꓲ ꓗꓷ ꓕꓯ ꓦ ꓟꓲ ꓗꓪ ꓦꓰꓼ ꓔꓬ ꓟ ꓡ ꓞꓳ ꓕꓲ ꓣꓳ ꓬꓲ ꓪꓽ ꓔꓬ ꓗꓪ ꓡ ꓔꓬ ꓟ ꓔꓯ ꓟꓳꓻ ꓡꓰꓳ꓿ ꓖꓳ ꓡꓱ ꓠꓬꓲ ꓬꓲ ꓠꓬ ꓡꓳꓽ ꓕꓳ ꓕꓯꓽ ꓢꓲ ꓗꓪ ꓐꓰ ꓬꓯꓼ ꓡꓰ ꓢꓲ ꓣꓳ ꓔꓯ ꓛꓲ ꓡ ꓟ ꓖꓳ ꓕꓲ ꓣꓳ ꓠꓬ ꓮꓽ ꓟ ꓥ ꓡ ꓐꓰ ꓠꓽ ꓠꓬꓲˍ ꓡꓳ꓿ ꓣꓱꓽ ꓙ ꓢꓴ ꓥ ꓟꓲ ꓥꓪ ꓢꓲ ꓒꓽ ꓬꓲ-ꓢ ꓥꓳ ꓐꓰ ꓒꓳꓹ ꓖꓶˍ ꓡꓳ꓿ ꓖꓳ ꓗꓸ ꓠꓯꓸ ꓬꓲ-ꓢ ꓐꓰ ꓤ ꓐꓱ ꓘꓹ ꓐꓴ ꓡꓯꓼ ꓒꓯꓹ ꓝꓸ ꓗꓷꓳ꓿ ꓬꓲ-ꓢ ꓥ ꓟꓲ ꓤ ꓐꓱ ꓘꓹ ꓔꓯ ꓮꓽ ꓘꓶꓸ ꓠꓲꓽ ꓠꓵˍ ꓡꓳ꓿ ꓬꓲ ꓘꓳꓼ ꓟꓶ ꓤ ꓖꓶ ꓡꓬ ꓗꓪ ꓞꓲ ꓬꓲ ꓪꓽ ꓠꓬꓲ ꓣꓳ ꓔꓯ ꓤ ꓠꓱ ꓟꓽ ꓙꓳ ꓡꓰ ꓢꓰ꓿ ꓖꓳ ꓡꓱ ꓠꓬꓲ ꓬꓲ-ꓢ ꓠꓬ ꓠꓲꓹ ꓟ ꓟꓽ ꓙ ꓙ ꓟꓶꓽ ꓘꓶꓽ ꓠꓯꓼ ꓠꓯꓼ ꓪꓴ-ꓢ ꓔꓯ ꓪꓽ ꓘꓴˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓘꓴ ꓘꓶꓽ ꓔꓯ ꓓꓽ ꓔꓳꓹ ꓖꓶ ꓢꓲ ꓤ ꓐꓱ ꓘꓹ ꓐꓰ ꓬꓲ-ꓢ ꓐꓴ ꓔꓯ ꓤ ꓙꓱ ꓖꓶˍ ꓡꓳ꓿ ꓤ ꓙꓱ ꓖꓳ ꓠꓬꓲ ꓣꓳ ꓠꓬ ꓬꓰ-ꓢꓴ ꓐꓰ ꓬ-ꓗꓴ ꓥ ꓡꓳ꓿ ꓬꓰ-ꓢꓴ ꓐꓰ ꓬ-ꓗꓴ ꓠꓬ ꓢꓲꓽ ꓫꓸ ꓕꓳ ꓶ ꓗꓪ ꓐꓳ ꓝꓲ ꓔ ꓟ ꓬꓲ ꓪꓴꓸ ꓟ ꓤ ꓙꓱ ꓐꓴ ꓥ ꓡꓳ꓿ ꓬꓲ ꓪꓽ ꓠꓬꓲ ꓣꓳ ꓠꓬ ꓬꓲ ꓪꓽ ꓟꓹ ꓟ ꓤ ꓐꓱ ꓘꓹ ꓦꓲ ꓛꓲ ꓗꓪ ꓔꓬ ꓕꓯ ꓡꓰ ꓶꓸ ꓡꓯꓽ ꓘꓳ ꓔꓬ ꓡꓳ ꓐꓰ ꓢꓲꓽ ꓫꓸ ꓕꓳ ꓶ ꓗꓪ ꓑꓯꓹ ꓔ ꓡꓳ꓿ ꓖꓳ ꓡꓱ ꓠꓬꓲ ꓤ ꓐꓱ ꓘꓹ ꓠꓬ ꓕꓱ ꓟ ꓮ ꓡꓲ ꓗꓹ ꓡ ꓐꓰ ꓪꓴ-ꓢ ꓔꓯ ꓠ ꓠꓬꓲ ꓗꓷ ꓠꓬ ꓪꓴ-ꓢ ꓡꓰ ꓬꓲ ꓔꓯ ꓠꓴ ꓤ ꓘꓶꓻ ꓗꓪ ꓞꓳ ꓫꓵꓽ ꓠꓬꓲ ꓫꓵꓽ ꓓꓻ ꓡꓳ꓿ ꓞꓳ ꓫꓵꓽ ꓕꓱ ꓕꓲ ꓫꓵꓽ ꓠꓬ ꓖꓳ ꓕꓲ ꓫꓵꓽ ꓕꓯ ꓢꓲ ꓪꓽ ꓠꓬꓲ ꓢꓲ ꓪꓴꓽ ꓢꓴ ꓠꓬ ꓣꓳ ꓢꓴ ꓔꓯ ꓣꓱꓽ ꓙ ꓠ ꓖꓶ ꓡꓰˍ ꓥꓳ ꓐꓰ ꓐꓯ ꓖꓶˍ ꓡꓳ꓿ ꓮ ꓟꓶ ꓐꓯ ꓟꓴ ꓖꓶ ꓖꓶ ꓟ ꓠꓬ ꓢꓲꓽ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓣꓱ-ꓐꓷ-ꓗ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓥꓪ ꓠꓲꓹ ꓟ ꓗꓪ ꓠꓲꓹ ꓠꓴ ꓗꓹ ꓟ ꓡꓲ ꓢꓴ ꓟꓽ ꓟꓶ ꓡꓰ ꓤ꓿ ꓠꓴ ꓠꓬꓲ ꓶꓻ ꓤ ꓗꓪ ꓙꓲ ꓬꓰ ꓠꓬꓲ ꓞꓳ ꓘꓹ ꓗꓪ ꓥꓪ ꓕꓲ ꓣꓳ ꓡꓰ ꓥꓪ ꓔꓯ ꓠꓴ ꓫꓱꓽ ꓤ ꓐꓯ